ꓟꓴꓽ ꓗꓪ ꓗꓪ ꓠꓬ ꓪꓴꓽ ꓒꓲ ꓫꓵꓸ ꓕꓲ ꓢꓶꓻ ꓡꓰ ꓗꓹ ꓡꓳ ꓐꓰ ꓬꓰ-ꓢꓴ ꓡꓰ ꓠꓬꓲ ꓠꓬꓲ ꓟ ꓢꓲ ꓫꓬ ꓕꓳ ꓝꓲ ꓗꓪ ꓐꓰ ꓔ ꓡꓳ꓿ ꓟꓴꓽ ꓗꓪ ꓗꓪ ꓠꓬ ꓣꓳ ꓪ ꓥ ꓟꓲ ꓮꓽ ꓟꓬꓹ ꓐꓱ ꓶ ꓙꓲ ꓖꓴ ꓙꓳ ꓟ ꓔꓯ ꓐꓯˍ ꓡ꓿ ꓟꓽ ꓥ ꓠꓬ ꓮꓽ ꓘꓶꓸ ꓪꓴꓽˍ ꓟ ꓔꓯ ꓐꓯˍ ꓡ꓿ ꓟꓽ ꓥ ꓠꓬ ꓮꓽ ꓙꓽ ꓙ ꓪꓴꓽ ꓟꓶ ꓡ ꓟ ꓚꓱꓹ ꓔꓯ ꓐꓯˍ ꓡ꓿ ꓕꓱ ꓡꓱ ꓮꓽ ꓟꓬꓹ ꓫꓵꓽ ꓓꓴꓽ ꓙꓽ ꓟꓶ ꓓꓴ ꓙꓳˍ ꓟ ꓥꓳ꓿ ꓥꓪ ꓗꓪ ꓐꓰ ꓠꓬ ꓪꓴꓽ ꓒꓲ ꓫꓵꓸ ꓡꓰ ꓐꓰ ꓮꓽ ꓙꓽ ꓙ ꓪꓴꓽ ꓟꓶ ꓡ ꓟ ꓕꓱ ꓕꓲ ꓒꓳꓹ ꓗꓪ ꓐꓰ ꓐꓰ ꓠꓲꓹ ꓫꓵˍ ꓡꓳ꓿ ꓣꓳ ꓜꓶꓻ ꓠꓬ ꓮꓸ ꓫꓵ ꓐꓰ ꓫꓱꓽˍ ꓡ ꓐꓯ ꓠꓬ ꓬꓲ ꓙꓰ ꓬꓲ ꓘꓴ ꓙꓳˍ ꓟ ꓔꓲ ꓡꓲ ꓡꓰ ꓐꓰ ꓗꓹ ꓡꓳ꓿ ꓕꓱ ꓡꓱ ꓙ ꓫꓱ ꓕꓱ ꓡꓱ ꓓꓴꓽ ꓡ ꓟ ꓬꓲ ꓙꓰ ꓔꓯ ꓟꓽ ꓠꓽ ꓠ ꓘꓳꓼ ꓓꓳ ꓠꓹ ꓟ ꓥ ꓡꓳ꓿ ꓟꓽ ꓘꓳꓼ ꓓꓳ ꓕꓱ ꓡꓱ ꓬꓲ ꓠꓬ ꓓꓲ ꓡꓲ ꓠꓬ ꓔꓴ ꓡꓲ ꓠꓹ ꓟ ꓥꓳ꓿ ꓕꓱ ꓟ ꓡꓰ ꓐꓰ ꓣꓳ ꓜꓶꓻ ꓥ ꓟꓲ ꓮ ꓕꓯ ꓥ ꓟꓲ ꓢꓰꓼ ꓕꓳ ꓠꓹ ꓟ ꓥ ꓡꓳ꓿ ꓠꓽ ꓠꓹ ꓟ ꓟꓽ ꓥ ꓮ ꓕꓯ ꓥ ꓟꓲ ꓙ ꓫꓱ ꓠꓹ ꓟ ꓥꓳ꓿ ꓣꓳ-ꓟ ꓕꓳ ꓶ 8 ꓕꓱ 22 ꓝꓲ ꓗꓪ ꓚꓰꓼ ꓔ ꓟ ꓥ ꓔ ꓑꓳꓸ ꓠꓬ ꓮ ꓟꓶ ꓗꓪ ꓛꓲ ꓕꓲ ꓡꓰ ꓐꓰ ꓦꓱ ꓠ ꓜꓲꓼ ꓢꓲ ꓠꓻ ꓪꓴꓽ ꓔꓬ ꓟ ꓣꓳ ꓢꓷꓸˍ ꓡꓳ꓿ ꓝꓮꓲ ꓢꓲꓽ ꓫꓬ ꓟ ꓦ ꓡꓰ ꓫꓴ ꓬꓲ ꓪꓴꓸ ꓟꓶ ꓖꓴ ꓢꓴ ꓣꓳˍ ꓟꓲ ꓚꓲ ꓛꓰꓽ ꓠꓲꓹ ꓟ ꓗꓪ ꓠꓻ ꓪꓴꓽ ꓢꓲ ꓤ ꓙꓵ ꓪ ꓟꓶˍ ꓟ ꓐꓰ ꓣꓳ ꓖꓳ ꓓꓱ ꓫꓴ ꓣꓴ ꓟꓶˍ ꓟ ꓔꓯ ꓡꓳꓸ ꓠꓬꓲˍ ꓔꓬ ꓡꓳ ꓐꓰ ꓐꓰ ꓔ ꓡꓳ꓿ ꓕꓱ ꓢꓲꓽ ꓫꓬ ꓕꓳ ꓶ ꓝꓲ ꓔꓯ ꓡꓳꓸ ꓠꓬꓲ ꓠꓬ ꓡ ꓞꓳ ꓡꓰ ꓟꓽ ꓥ ꓜꓲ ꓜꓲ ꓡꓳ ꓜꓲ ꓚꓰꓼ ꓔ ꓟ ꓥ ꓔ ꓑꓳꓸ ꓥ ꓟꓲ ꓬꓰ-ꓢꓴ ꓠꓬꓲꓽ ꓧꓪꓹ ꓕꓲ ꓧꓪꓹ ꓬꓲꓼ ꓡ ꓟ ꓔꓯ ꓡꓳꓸ ꓔꓬ ꓟ ꓥꓳ꓿ ꓝꓲ ꓑꓶꓸ ꓓꓴ ꓞꓳ ꓤ ꓡꓰ ꓫꓸ ꓓꓴ ꓔꓳꓹ ꓜꓳꓽ ꓟ ꓡꓰ ꓟꓽ ꓥ꓿ ꓚꓰꓼ ꓔ ꓟ ꓥ ꓔ ꓑꓳꓸ ꓥ ꓟꓲ ꓫꓸ ꓓꓴ ꓔꓳꓹ ꓜꓳꓽ ꓟ ꓥꓳ꓿ ꓖꓳ ꓟ ꓑꓶꓸ ꓓꓴ ꓬꓲ ꓟꓶꓽ ꓕꓲ ꓠꓬꓲ ꓔꓯ ꓚꓰꓼ ꓔ ꓟ ꓮꓽ ꓙꓵ ꓢꓰꓼ ꓕꓴ ꓢꓲ ꓡꓳꓸ ꓠꓬꓲˍ ꓔꓬ ꓟ ꓥꓳ꓿ ꓕꓱ ꓟ ꓠꓬ ꓬꓲ ꓟꓶꓽ ꓕꓲ ꓠꓬꓲ ꓟꓽ ꓥ ꓠꓬ ꓣꓳ ꓫꓵꓻ ꓟ ꓙꓵꓹ ꓕꓯ ꓣꓳ ꓪ ꓟꓶ ꓠꓹ ꓟ ꓟꓴꓽ ꓗꓪ ꓗꓴꓷꓼ ꓔꓬ ꓟ ꓥ ꓡꓳ꓿ ꓕꓲ ꓛꓱꓽ ꓗꓪ ꓥ ꓟꓲ ꓟꓴꓽ ꓗꓪ ꓗꓴꓷꓼ ꓠꓬ ꓣꓳ ꓫꓵꓻ ꓟ ꓙꓵꓹ ꓕꓯ ꓡꓰ ꓪ ꓟꓶ ꓟ ꓟꓽ ꓥ꓿ ꓣꓳ ꓟꓲ ꓠꓯ ꓗꓪ ꓔꓬ ꓟ ꓙꓵꓹ ꓕꓯ ꓡꓰ ꓪ ꓟꓶ ꓠꓹ ꓟ ꓪꓴ-ꓢ ꓡꓰ ꓖꓶ ꓔ ꓡꓳ꓿ ꓕꓱ ꓟ ꓠꓬ ꓗꓹ ꓛꓲ ꓠꓬꓲ ꓞꓳ ꓗ ꓡ ꓬꓰˍ ꓟ ꓟꓽ ꓙꓲˍ ꓟ ꓤ ꓫꓵ ꓓꓳ ꓙꓲ ꓣꓱꓽˍ ꓟ ꓕꓱ ꓡꓱ ꓗꓹ ꓛꓲ ꓓꓴ ꓧꓪ ꓟ ꓔꓯ ꓐꓯˍ ꓟ ꓟꓽ ꓥ꓿ ꓣꓳ-ꓟ ꓕꓳ ꓶ 14 ꓕꓱ 17 ꓞꓲ ꓗꓪ ꓪꓴ-ꓢ ꓗꓴꓷꓼ ꓠꓽ ꓙꓲ ꓫꓬꓹ ꓟ ꓐꓰ ꓢꓲ ꓡꓲ ꓟ ꓐꓰ ꓢꓲ ꓫꓬꓹ ꓟ ꓦ ꓠꓯꓸ ꓗꓪ ꓟ ꓗꓹ ꓛꓲˍ ꓟ ꓥ ꓡꓳ ꓐꓰ ꓐꓰ ꓔ ꓡꓳ꓿ ꓙꓲˍ ꓟ ꓐꓰ ꓙꓲ ꓫꓬꓹ ꓟ ꓐꓰ ꓢꓲ ꓡꓲ ꓟ ꓙꓳ ꓢꓴ ꓠꓬ ꓟꓴꓽ ꓗꓪ ꓗꓴꓷꓼ ꓔꓯ ꓘꓳ ꓣꓴ ꓗꓹ ꓛꓲ ꓟꓶˍ ꓟ ꓥꓳ꓿ ꓔꓱꓹˍ ꓟ ꓙꓲˍ ꓟ ꓔꓯ ꓡꓰ ꓬꓲ ꓠꓬ ꓠꓲꓹ ꓟ ꓢꓲ ꓡꓲ ꓔ ꓟ ꓥꓳ꓿ ꓠꓴ ꓠꓲꓹ ꓐꓰ ꓙ ꓫꓱ ꓠꓬ ꓗꓹ ꓛꓲ ꓟꓶˍ ꓥꓳ꓿ ꓕꓱ ꓟ ꓠꓬ ꓢꓲ ꓫꓬꓹ ꓟ ꓦ ꓗꓪ ꓐꓰ ꓢꓰꓹ ꓔꓬ ꓟ ꓥꓳ꓿ ꓖꓳ ꓟ ꓑꓶꓸ ꓓꓴ ꓟꓴꓽ ꓗꓪ ꓗꓴꓷꓼ ꓠꓬ ꓪꓴꓽ ꓐꓲ ꓫꓵꓸ ꓡꓰ ꓐꓰ ꓗꓹ ꓡꓳ ꓐꓯˍ ꓟ ꓠꓬ ꓢꓯꓸ ꓔꓬ ꓟ ꓔꓯ ꓐꓯˍ ꓟ ꓥꓳ꓿ ꓣꓳ ꓢꓯꓸ ꓔꓬ ꓟ ꓕꓱ ꓓꓵꓽ ꓢꓶ ꓗꓪ ꓐꓲ ꓜꓲꓼˍ ꓡꓳ ꓫꓵꓽ ꓠꓬ ꓟꓽ ꓙꓳ꓿ ꓮ ꓕꓯ ꓥ ꓟꓲ ꓢꓰꓽ ꓕꓳꓼ ꓢꓲ ꓙ ꓫꓱꓽ ꓠꓹ ꓟ ꓡꓰ ꓥꓳ꓿ ꓣꓳ ꓠꓯꓸꓼ ꓗꓪ ꓙꓳˍ ꓟ ꓙꓲˍ ꓟ ꓔꓱꓹˍ ꓟ ꓔꓯ ꓪꓴꓽ ꓟꓴ ꓡ ꓠꓹ ꓟ ꓐꓱ ꓶ ꓢꓰꓽ ꓕꓳꓼˍ ꓟ ꓠꓬ ꓟꓴꓽ ꓗꓪ ꓗꓴꓷꓼ ꓔꓯ ꓮꓽ ꓜꓽ ꓜꓽ ꓫꓬꓹ ꓑꓱˍ ꓟ ꓥꓳ꓿ ꓕꓱ ꓟ ꓠꓬ ꓕꓲ ꓠꓬꓲ ꓠꓬꓲ ꓕꓯ ꓣꓳ ꓔꓬ ꓠꓹ ꓟ ꓦꓲ ꓥ ꓟ ꓪꓴꓸ ꓠꓬꓲ ꓣꓳ ꓕꓲ ꓠꓬꓲ ꓡꓰ ꓕꓲ ꓠꓬꓲ ꓪꓴꓽ ꓐꓲ ꓫꓵꓸ ꓡꓰ ꓐꓰ ꓪꓴꓽ ꓟꓴ ꓡ ꓠꓹ ꓟ ꓮꓽ ꓘꓶꓸ ꓣꓳ ꓚꓵ ꓟ ꓥꓳ꓿ ꓢꓰꓽ ꓕꓳꓼ ꓠꓹ ꓟ ꓥꓳ ꓐꓰ ꓠꓬꓲ ꓠꓬꓲ ꓟ ꓢꓲ ꓫꓬꓹ ꓕꓳ ꓶ ꓝꓲ ꓗꓪ ꓐꓰ ꓓꓵꓽ ꓕꓽ ꓖꓶ ꓡ ꓥꓳ꓿ ꓠꓬꓲ ꓠꓬꓲ ꓵ ꓠꓹ ꓟ ꓢꓲ ꓫꓬꓹ ꓕꓳ ꓶ ꓝꓲ ꓠꓬ ꓡꓴꓽ ꓘꓹ ꓕꓳ ꓶ 13 ꓕꓱ 18 ꓝꓲ ꓗꓪ ꓐꓰ 21 ꓝꓲ ꓗꓪ ꓛꓲ ꓥ ꓡꓳ꓿